ꓧꓪ ꓧꓪ ꓠꓲꓹ ꓠꓴ ꓟ ꓪꓴ-ꓢ ꓤ ꓠꓱ ꓐꓴ ꓠꓬꓲꓸ ꓟꓲ ꓢꓯꓸ ꓐꓬꓱꓽ ꓚꓱꓹ ꓗꓪ ꓐꓰ ꯊꓱ ꓡꓱ ꓟꓳꓻ ꓡꓯꓽ ꓘꓳ ꓠꓹ ꓟ ꓬꓲ ꓙꓵꓹ ꓘꓳ ꓣꓴ ꓟꓶ ꓡꓯ ꓠꓬꓲ ꓥꓪ ꓠꓴꓽ ꓥ ꓟꓬꓽ ꓘꓶꓸ ꓗꓹ ꓛꓲ ꓥ꓿ ꓠꓬꓲꓸ ꓟꓲ ꓣꓳ ꓢꓯꓸ ꓐꓬꓱꓽ ꓚꓱꓹ ꓗꓪ ꓐꓰ ꓙꓻ ꓡꓯꓽ ꓘꓳ ꓠꓹ ꓟ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓙꓵꓹ ꓥ ꓟꓲ ꓣꓳ ꓔꓯ ꯊꓱ ꓡꓱ ꓖꓶ ꓡ꓿ ꓖꓳ ꓡꓱ ꓥ ꓟ ꓑꓶꓸ ꓓꓴ ꓮꓽ ꓘꓶꓸ ꓠꓲꓹ ꓘꓪ ꓫꓵꓻ ꓢꓲ ꓥꓪ ꓠꓴꓽ ꓥ ꓟꓲ ꓪꓴ-ꓢ ꓐꓯ ꓘꓶꓽ ꓗꓪ ꓐꓰ ꯊꓱ ꓡꓱ ꓠꓬꓲꓸ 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 ꓤ ꯊꓱ ꓡꓱ ꓢꓯꓼ ꓖꓶ ꓩꓴ ꓡ ꓓꓴ ꓟ ꓥ ꓪ꓿ ꓠꓬꓲꓸ ꓟꓲ ꓢꓯꓼ ꓟꓬ ꓝꓸ ꓟꓶˍ ꓟ ꓠꓬ ꓙ ꓟꓳ ꓘꓶꓽ ꓕꓲ ꓘꓶꓽ ꓥ ꓡꓳ ꓐꓰ ꓐꓯ ꓢꓲ ꓠꓬꓲ ꓢꓯꓼ ꓟꓬ ꓝꓸ ꓟꓶˍ ꓟ ꓔꓯ ꓟꓳꓸ ꯊꓱ ꓡꓱ ꓙꓻ ꓡꓯꓽ ꓘꓳ ꓓꓴ ꓥꓳ꓿ ꓢꓯꓼ ꓟꓬ ꓝꓸ ꓟꓶˍ ꓟ ꓠꓬ ꓙ ꓟꓳ ꓘꓶꓽ ꓥ꓿ ꓮꓸ ꓫꓵ ꓪꓴꓸ ꓠꓬꓲ ꓠꓴ ꓕꓱ ꓡꓱ ꓬꓰ ꓠꓬ ꓕꓱ ꓡꓱ ꓬꓰ ꓥꓳ ꓐꓯˍ ꓟ ꓬꓲ ꓙ ꓟꓳ ꓘꓶꓽ ꓥꓳ ꓐꓯˍ ꓟ ꓔꓯ ꓟꓳꓸ ꓙꓻ ꓡꓯꓽ ꓘꓳ ꓙꓰ ꓓꓴ ꓥ꓿ ꓬꓲ-ꓩꓴ-ꓢꓳ ꓘꓴ ꓜꓲ ꓞꓳ ꓗꓪ ꓘꓴ ꓜꓲ ꓞꓳ ꓟꓳꓸ ꓖꓶ ꓓꓴ ꓕꓳ ꓶ ꓠꓯꓸꓼ ꓗꓪ ꓠꓬ 2 ꓕꓱˍ ꓐꓰ 3 ꓕꓱ ꓠꓯꓸꓼ ꓗꓪ ꓠꓬ ꓘꓴ ꓜꓲ ꓞꓳ 7 ꓟ ꓙꓳ ꓥ꓿ ꓬꓲ-ꓩꓴ-ꓢꓳ ꓘꓴ ꓜꓲ ꓞꓳ ꓗꓪ ꓠꓬ ꓟꓳꓸ ꓖꓶ ꓓꓴ ꓕꓳ ꓶ 2 ꓕꓱ 7 ꓝꓲꓸ ꓗꓪ ꓠꓬ ꓧꓪꓸ ꓡꓰ ꓢꓴ ꓔꓯ ꓠꓽ ꓢꓯꓼ ꓟꓬ ꓢꓷꓹ ꓢꓶꓽ ꓜꓽ ꓠꓹ ꓟ ꓙꓵꓽ ꓪ ꓖꓶˍ ꓥꓳ ꓕꓲ ꓐꓯˍ꓿ ꓳꓸ ꓟ ꓠꓬ ꓙ ꓟꓳ ꓘꓶꓽ ꓥ ꓫꓵꓽ꓿ ꓧꓪꓸ ꓡꓰ ꓢꓴ ꓔꓯ ꓢꓲ ꓠꓲ ꓢꓯꓼ ꓟꓬ ꓢꓷꓹ ꓢꓶꓽ ꓔꓯ ꓜꓽ ꓝꓲ ꓠꓹ ꓟ ꓙꓵꓽ ꓪ ꓟ ꓠꓲ ꓖꓶ ꓓꓴ ꓥ ꓐꓯ ꓠꓴ꓿ ꓟꓽ ꓧꓪꓸ ꓡꓰ ꓢꓴ ꓠꓲ ꓢꓯꓼ ꓟꓬ ꓢꓷꓹ ꓢꓶꓽ ꓜꓽ ꓪ ꓟꓽ ꓓ ꓐꓯˍ ꓟ ꓬꓲ ꓟꓸ ꓟꓲ ꓕꓱ ꓗꓪ ꓓꓳˍ ꓥ꓿ ꓢꓲ-ꓟꓲ-ꓠ ꓗꓪ ꓟ ꓘꓴ ꓜꓲ ꓞꓳ ꓔꓯ ꓠꓬ ꓟꓳꓸ ꓖꓶ ꓓꓴ ꓕꓳ ꓶ 2 ꓕꓱ 11 ꓝꓲꓸ ꓗꓪ ꓐꓯ ꓕꓯ ꓠꓬ ꓧꓪꓸ ꓡꓰ ꓢꓴ ꓔꓯ ꓠꓽ ꓚꓵ ꓔ ꓟ ꓟ-ꓠ ꓖꓶˍ ꓥꓳ꓿ ꓟ-ꓠ ꓕꓲ ꓘꓴꓸ ꓖꓶˍ ꓥꓳ ꓐꓯˍ ꓥ꓿ ꓟ-ꓠ ꓐꓯˍ ꓟ ꓕꓱ ꓟ ꓠꓬ ꓢꓯꓼ ꓟꓬ ꓜꓽ ꓓꓴ ꓑ ꓑ ꓡꓰ ꓐꓰ ꓗꓹ ꓟ ꓟ-ꓠ ꓠꓬ ꓬꓰ-ꓢꓴ ꓔꓯˍ ꓟꓲ ꓔꓯꓺ ꓝꓲˍ ꓟ ꓥ ꓡꓳ꓿ ꓬꓳ-ꓦ ꓕꓳ ꓶ 6 ꓕꓱ 51 ꓝꓲꓸ ꓗꓪ ꓡꓳꓸ ꓠꓬ ꓕꓯ ꓥꓪ ꓖꓶ ꓠꓹ ꓟ ꓢꓯꓼ ꓟꓬ ꓑ ꓑ ꓠꓬ ꓥꓪ ꓖꓳ ꓓꓱ ꓥꓳ꓾ ꓥꓪ ꓧꓪꓽ ꓥꓳ ꓐꓯˍ ꓟ ꓬꓰ-ꓢꓴ ꓡꓰ ꓕꓲ ꓐꓯˍ꓿ ꓚꓵ ꓔ ꓟ ꓟ-ꓠ ꓖꓶˍ ꓥꓳ ꓐꓯˍ ꓟ ꓠꓬ ꓬꓰ-ꓢꓴ ꓠꓴ ꓔꓯ ꓖꓶˍ ꓥꓳ ꓐꓯˍ ꓟ ꓡꓰ ꓐꓰ ꓗꓹ ꓥ꓿ ꓧꓪꓸ ꓡꓰ ꓢꓴ ꓔꓯ ꓠꓬ ꓢꓯꓼ ꓟꓬ ꓖꓶˍ ꓥꓳ ꓐꓯˍ ꓟ ꓬꓰ-ꓢꓴ ꓠꓬ ꓢꓯꓼ ꓟꓬ ꓬꓲ ꓚꓰꓼ ꓟ ꓥꓳ꓿ ꓢꓲ ꓬꓰ-ꓢꓴ ꓖꓶ ꓡ ꓕꓯ ꓢꓯꓼ ꓟꓬ ꓮꓽ ꓙꓵ ꓐꓲ ꓜꓲꓼ ꓡꓰ ꓓꓴ ꓟ ꓥ ꓪ꓿ ꓕꓶꓻ ꓬꓯꓼ ꓕꓶꓻ ꓡ ꓘꓴ ꓜꓲ ꓞꓳ ꓔꓯ ꓠꓬ ꓟꓳꓸ ꓖꓶ ꓓꓴ ꓕꓳ ꓶ 2 ꓕꓱ 26 ꓝꓲꓸ ꓠꓯꓸꓼ ꓗꓪ ꓞꓳ ꓫꓵꓽ ꓐꓴ ꓔꓯ ꓙꓵꓽ ꓠꓹ ꓟ ꓙꓵꓽ ꓪ ꓖꓶˍ ꓥ꓿ ꓧꓪꓸ ꓡꓰ ꓢꓴ ꓔꓯ ꓠꓽ ꓞꓳ ꓫꓵꓽ ꓐꓴ ꓔꓯ ꓙꓵꓽ ꓠꓹ ꓟ ꓙꓵꓽ ꓪ ꓖꓶˍ ꓥ ꓐꓰ ꓐꓳ ꓔ ꓡꓳ꓿ ꓢ-ꓓꓲ ꓗꓪ ꓟ ꓘꓴ ꓜꓲ ꓞꓳ ꓔꓯ ꓠꓬ ꓟꓳꓸ ꓖꓶ ꓓꓴ ꓕꓳ ꓶ 3 ꓕꓱ 5 ꓝꓲꓸ ꓗꓪ ꓧꓪꓸ ꓡꓰ ꓢꓴ ꓔꓯ ꓠꓽ ꓬꓲ ꓟꓲ ꓠꓬ ꓢꓯꓼ ꓟꓬ ꓕꓳ ꓶ ꓗꓪ ꓮ ꓕꓯˍ ꓟꓲ ꓟꓽ ꓫꓵꓻ ꓩꓴ꓿ ꓟꓽ ꓧꓪꓸ ꓡꓰ ꓥꓳ ꓐꓯ ꓠꓬ ꓫꓵꓻ ꓩꓴˍ ꓥꓳ꓿ ꓧꓪꓸ ꓡꓰ ꓢꓴ ꓔꓯ ꓠꓬ ꓢꓯꓼ ꓟꓬ ꓕꓳ ꓶ ꓗꓪ ꓬꓲ ꓟꓲ ꓔꓯ ꓟꓽ ꓫꓵꓻ ꓩꓴ ꓗꓷ ꓐꓰ ꓐꓳ ꓔ ꓡꓳ꓿ ꓕꓱ ꓟ ꓠꓬ ꓢ-ꓓꓲ ꓘꓴ ꓜꓲ ꓞꓳ ꓗꓪ ꓥ ꓡꓳ꓿ ꓒꓲ-ꓡ-ꓕꓷ-ꓒꓲ-ꓬ ꓘꓴ ꓜꓲ ꓞꓳ ꓔꓯ ꓠꓬ ꓟꓳꓸ ꓖꓶ ꓓꓴ ꓕꓳ ꓶ 3 ꓕꓱ 12 ꓝꓲꓸ ꓗꓪ ꓧꓪꓸ ꓡꓰ ꓢꓴ ꓔꓯ ꓠꓽ ꓪꓴ-ꓢ ꓦꓲ ꓗꓪ ꓟ ꓬꓲꓻ ꓘꓴ ꓓꓽ ꓟ ꓕꓲ ꓕꓶꓸ ꓒꓬꓱꓼ ꓡ ꓝꓲˍ ꓥꓳ ꓙꓳ꓿ ꓪꓴ-ꓢ ꓦꓲ ꓗꓪ ꓬꓲꓻ ꓘꓴ ꓐꓯ ꓠꓬ ꓪꓴ-ꓢ ꓬꓲ ꓦꓲ ꓘꓴꓽ ꓗꓪ ꓔꓳꓹ ꓔ ꓟ ꓬꓲꓻ ꓘꓴ ꓜꓲ ꓘꓴ ꓓꓽ ꓟ ꓒꓬꓱꓼ ꓡ ꓥ ꓙꓳ꓿ ꓪꓴꓸ ꓟ ꓠꓬ ꓢꓯꓼ ꓟꓬ ꓟꓶˍ ꓟ ꓮ ꓕꓯꓽ ꓟꓲ ꓖꓳ ꓗꓪ ꓐꓰ ꓓꓳ ꓙꓰ ꓟꓽ ꓓ ꓟ ꓧꓪꓸ ꓡꓰˍ ꓟ ꓧꓪꓸ ꓡꓰ ꓢꓴ ꓔꓯ ꓠꓬ ꓪꓴ-ꓢ ꓦꓲ ꓗꓪ ꓟ ꓢꓯꓼ ꓟꓬ ꓟꓶ ꓓꓴ ꓬꓲꓻ ꓘꓴ ꓓꓽ ꓟ ꓒꓬꓱꓼ ꓡ ꓝꓲˍ ꓥ꓿ ꓡ-ꓪꓴ-ꓓꓲ-ꓫꓲ-ꓬ ꓘꓴ ꓜꓲ ꓞꓳ ꓔꓯ ꓠꓬ ꓟꓳꓸ ꓖꓶ ꓓꓴ ꓕꓳ ꓶ 3 ꓕꓱ 21 ꓝꓲꓸ ꓗꓪ ꓠꓬ ꓬꓰ-ꓢꓴˍ ꓐꓰ ꓕꓲ ꓪꓺꓼ ꓙꓵꓽ ꓠꓬꓲꓸ ꓕꓲ ꓗꓪ ꓔꓬ ꓠꓹ ꓟ ꓙꓵꓽ ꓪ ꓖꓶˍ ꓥꓳ ꓙꓳ꓿ ꓧꓪꓸ ꓡꓰ ꓢꓴ ꓔꓯ ꓘꓴ ꓜꓲ ꓞꓳ ꓫꓵꓽ ꓟ ꓕꓱ ꓟ ꓠꓯꓸꓼ ꓗꓪ ꓮ ꓡꓲ ꓕꓲ ꓘꓴ ꓜꓲ ꓞꓳ ꓔꓯ ꓡꓳꓸ ꓠꓬꓲ ꓥ ꓟꓲ ꓧꓪꓸ ꓡꓰ ꓢꓴ ꓔꓯ ꓠꓽ ꓧꓪꓸ ꓡꓰ ꓢꓴ ꓔꓯ ꓠꓽ ꓢꓲꓽ ꓫꓬ ꓟ ꓦ ꓡꓰ ꓬꓲꓼ ꓠꓬꓲꓸ ꓖꓶ ꓡ ꓟ ꓔꓯ ꓠ ꓠꓹ ꓠꓯꓹ ꓡꓳ꓿ ꓧꓪꓸ ꓡꓰ ꓢꓴ ꓔꓯ ꓠꓽ ꓕꓱ ꓡꓱ ꓬꓰˍ ꓥꓳ ꓖꓳ ꓡꓱ ꓬꓰˍ ꓥꓳ ꓐꓰ ꓐꓳ ꓔ ꓡꓳ꓿ ꓳ ꓡꓱ ꓥ ꓟ ꓑꓶꓸ ꓓꓴ ꓐꓯ ꓠꓲꓹ ꓫꓵˍ ꓟ ꓠꓬ ꓙ ꓟꓳ ꓘꓶꓽ ꓥ꓿ ꓢꓯꓼ ꓟꓬ ꓟꓶˍ ꓟ ꓠꓬ ꓙ ꓟꓳ ꓘꓶꓽ꓿ ꓧꓪꓸ ꓡꓰˍ ꓥꓳ ꓐꓯ ꓠꓬ ꓠꓴ ꓔꓯ ꓠꓬ ꓕꓱ ꓡꓱ ꓙ ꓟꓳ ꓔ ꓠꓲ ꓥ ꓠꓴ ꓐꓯ ꓠꓴ ꓟ ꓠꓯ ꓬꓲ ꓗꓳ ꓐꓽ ꓗꓪ ꓘꓴꓽ ꓙꓱ ꓓꓽ ꓟ ꓗꓳ ꓔ ꓕꓯ ꓠꓴ ꓔ ꓐꓽ ꓓꓰ ꓟꓽ ꓚ ꓛꓲ ꓡ ꓥꓳ ꓐꓯ ꓠꓬ ꓠꓴ ꓠꓯ ꓡꓯꓼ ꓫꓴ ꓕꓱ ꓟ ꓠꓯ ꓪ ꓟꓽ ꓓ ꓐꓰ ꓐꓯˍ ꓟ ꓬꓲ ꓟꓸ ꓟꓲꓽ ꓥ꓿ ꓧꓪꓸ ꓡꓰ ꓢꓴ ꓧꓪꓸ ꓡꓰ ꓢꓴ ꓟꓲ ꓠꓯ ꓗꓪ ꓐꓰ ꓧꓪꓸ ꓡꓰ ꓢꓴ ꓪꓴ-ꓢ ꓠꓲꓹ ꓡꓶꓽ ꓠꓯꓸꓼ ꓗꓪ ꓛꓳ ꓔꓷꓹ ꓡꓳꓹ ꓬꓰ ꓢꓴ ꓒꓳ-ꓡꓳ ꓥ ꓟꓲ ꓠꓬꓲꓽ ꓕꓲ-ꓟꓳ-ꓕꓲ-ꓪꓴ ꓬꓲ ꓟꓶꓽ ꓡꓳꓹ ꓬꓰˍ ꓟ ꓗꓪ ꓡꓳꓸ ꓠꓬꓲˍ ꓕꓯ ꓥꓪ ꓠꓬ ꓚꓴꓹ ꓡꓯꓽ ꓘꓳ ꓖꓴ ꓗꓪˍ ꓟꓲ ꓚꓴꓹ ꓧꓪꓸ ꓡꓰꓳ꓾ ꓓꓶꓽ ꓡꓯꓽ ꓘꓳ ꓖꓴ ꓗꓪˍ ꓟꓲ ꓓꓶꓽ ꓧꓪꓸ ꓡꓰꓳ꓾ ꓔꓷꓹ ꓖꓴ ꓗꓪˍ ꓟꓲ ꓔꓷꓹ ꓧꓪꓸ ꓡꓰꓳ꓿ ꓮ ꓟꓶ ꓠꓽ ꓢꓲ ꓒꓽ ꓡꓰ ꓥꓪ ꓔꓯ ꓖꓶ ꓡ ꓠꓹ ꓟ ꓢꓯꓼ ꓟꓬ ꓪꓴꓸ ꓛꓴꓽ ꓔꓯ ꓣꓴ ꓖꓰ ꓓꓴ ꓕꓲ ꓚꓱꓹˍ ꓓꓰꓽ ꓙꓳˍ ꓪ ꓐꓰ ꓬꓲ ꓕꓱ ꓡꓱ ꓠꓲꓹ ꓪꓴꓽ ꓔꓬ ꓥ꓿ ꓡꓳꓹ ꓡꓰ ꓗꓪ ꓛꓲ ꓦ ꓡꓱ ꓐꓳ ꓢꓴ ꓫꓵꓹ ꓕꓲ ꓠꓬꓲ ꓗꓪ ꓛꓲ ꓦ ꓡꓱ ꓐꓳ ꓢꓴ ꓕꓱ ꓟ ꓠꓬ ꓢꓯꓼ ꓟꓬ ꓙ ꓟꓳ ꓔ ꓟ ꓟꓶ ꓓꓴ ꓥ꓿ ꓟꓽ ꓥ ꓔꓱꓹ ꓫꓵ ꓔꓯ ꓟꓶˍ ꓗꓪ ꓕꓲ ꓕꓱ ꓤ ꓗꓪ ꓙꓰ ꓔꓬ ꓢꓴ ꓠꓬ ꓟꓶ ꓡꓰ ꓟꓽ ꓓ꓿ ꓗꓳꓸ ꓐꓽ ꓢꓲ ꓗꓪ ꓖꓴ ꓛꓲ ꓢꓲ ꓢꓴˍ ꓡꓰ ꓟꓽ ꓥ ꓠꓬ ꓧꓪꓸ ꓡꓰ ꓢꓴ ꓟꓽ ꓒꓬꓱꓼ ꓡ ꓐꓰ ꓢꓯꓼ ꓖꓶ ꓠꓲꓹ ꓫꓵ ꓥ꓿ ꓟꓳꓸ ꓖꓶ ꓓꓴ ꓕꓳ ꓶ 2 ꓕꓱ 10 ꓝꓲꓸ ꓠꓯꓸꓼ ꓗꓪ ꓠꓴ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ꓿ ꓖꓳ ꓡꓱ ꓠꓬ ꓢꓯꓼ ꓟꓬ ꓪꓴꓸ ꓛꓴꓽ ꓠꓴ ꓔꓯ ꓖꓶˍ ꓥꓳ ꓐꓰ ꓐꓳ ꓔ ꓡꓳ꓿ ꓓ-ꓠꓲ-ꓡꓲ 12 ꓕꓱ 13 ꓝꓲꓸ ꓗꓪ ꓡꓳꓸ ꓠꓬ ꓕꓯ ꓓ-ꓠꓲ-ꓡꓲꓳ ꓠꓴ ꓠꓬ ꓡꓳꓹ ꓬꓰ ꓗꓪ ꓛꓲ ꓦ ꓡꓱ ꓐꓳ ꓢꓴ ꓬꓰ ꓟ꓿ ꓖꓳ ꓡꓱ ꓠꓬ ꓠꓴ ꓫꓵꓻˍ ꓟꓲ ꓢꓯꓸ ꓡ ꓢꓲ ꓠꓬꓲ ꓡꓯꓼ ꓪ ꓟꓶ ꓡꓰˍ ꓥꓳ ꓐꓰ ꓐꓳ ꓔ ꓡꓳ꓿ ꓓ-ꓠꓲ-ꓡꓲ ꓔꓯˍ ꓟꓲ ꓕꓱ ꓐꓯ ꓮ ꓡꓲ ꓕꓲ ꓣꓳ ꓥ ꓟꓲ ꓠꓬꓲꓸ ꓟꓲ ꓦ ꓡꓱ ꓢꓴ ꓪꓴ-ꓢ ꓤ ꓠꓱ ꓮ ꓡꓲ ꓕꓲ ꓣꓳ ꓥ ꓟꓲ ꓧꓪꓸ ꓡꓰˍ ꓟ ꓣꓳ ꓔꓯ ꓙ ꓟꓳ ꓔ ꓟ ꓙ ꓟꓳ ꓘꓶꓽ ꓗꓪ ꓛꓲ ꓬꓰˍ ꓟ ꓠꓬ ꓢꓯꓼ ꓟꓬ ꓞꓷꓹ ꓕꓲ ꓠꓬꓲ ꓗꓪ ꓛꓲ ꓦ ꓡꓱ ꓡꓱ ꓐꓰ ꓕꓱ ꓡꓱ ꓫꓵꓻ ꓖꓰ ꓟ ꓗꓪ ꓛꓲ ꓡꓳꓹ ꓡꓰ ꓗꓪ ꓛꓲ ꓢꓯꓼ ꓟꓬ ꓖꓳ ꓡꓱ ꓗꓪ ꓛꓲ ꓦ ꓡꓱ ꓔꓬ ꓟ ꓕꓱ ꓟ ꓠꓬ ꓧꓪꓸ ꓡꓰˍ ꓟ ꓗꓪ ꓔꓷꓹ ꓡꓳꓹ ꓬꓰˍ ꓟ ꓥ ꓪ꓿ ꓖꓳ ꓡꓱ ꓥ ꓟ ꓑꓶꓸ ꓓꓴ ꓢꓯꓼ ꓟꓬ ꓟꓶˍ ꓟ ꓠꓬ ꓙ ꓟꓳ ꓘꓶꓽ ꓥ ꓐꓯˍ ꓟ ꓠꓬ ꓕꓳ ꓟ ꓪꓴꓸ ꓠꓬꓲ ꓐꓯ ꓥ꓿ ꓮ ꓡꓲꓳ ꓐꓯ ꓠꓬ ꓖꓳ ꓗꓪ ꓬꓲ ꓔꓶ ꓖꓳ ꓗꓪ ꓬꓲ ꓕꓲ ꓠꓽ ꓗꓪ ꓗꓳ ꓐꓽ ꓗꓪ ꓟꓽ ꓛꓲ ꓔ ꓑꓳꓸ ꓠꓬ ꓮ ꓡꓲ ꓥ ꓟꓲ ꓢꓯꓼ ꓟꓬ ꓕꓱ ꓟ ꓟꓶ ꓟꓽ ꓓ꓿ ꓧꓪꓸ ꓡꓰ ꓢꓴ ꓔꓯ ꓠꓽ ꓧꓪꓸ ꓡꓰ ꓢꓴ ꓔꓯ ꓠꓽ ꓘꓴ ꓜꓲ ꓞꓳ ꓮ ꓡꓲ ꓕꓲ ꓟ ꓗꓪ ꓥ ꓟꓲ ꓧꓪꓸ ꓡꓰ ꓢꓴ ꓔꓯ ꓠꓽ ꓐꓰ ꓕꓱ ꓡꓱ ꓐꓯˍ ꓐꓷ꓿ ꓖꓳ ꓡꓱ ꓥ ꓕꓯ ꓡꓴꓽ ꓘꓹ ꓕꓳ ꓶ 9 ꓕꓱ 62 ꓝꓲꓸ ꓗꓪ ꓡꓳꓸ ꓠꓬ ꓕꓯ ꓕꓱ ꓡꓳ ꓡꓳꓸ ꓢꓷꓸ ꓡꓰ ꓓ ꓥ꓿ ꓢꓲꓹ ꓖꓳꓼ ꓣꓴ ꓔ ꓢꓲ ꓔꓲꓸ ꓒꓳꓹ ꓡꓳꓸ ꓢꓴ ꓠꓬ ꓪꓴ-ꓢ ꓗꓴꓷꓼ ꓗꓪ ꓓꓵꓽ ꓙꓰ ꓟꓽ ꓒꓵ ꓙꓳ꓿ ꓢꓲꓹ ꓖꓳꓼ ꓐꓯˍ ꓟ ꓠꓬ ꓟꓲꓽ ꓣꓱꓽ ꓓꓴ ꓠꓬꓲꓸ ꓟꓲ ꓠꓬꓲꓸ ꓟꓲ ꓪꓴ-ꓢ ꓤ ꓠꓱ ꓐꓴ ꓠꓬ ꓮ ꓟꓶ ꓦ ꓡꓱ ꓢꓴ ꓥ ꓔ ꓑꓳꓸ ꓠꓬ ꓮꓽ ꓟ ꓟꓲꓽ ꓮꓽ ꓟ ꓙꓳ ꓥ꓿ ꓘꓴ ꓜꓲ ꓞꓳ ꓠꓬ ꓘꓴ ꓜꓲ ꓞꓳ ꓟꓲꓽ ꓙꓳ꓾ ꓟꓸ ꓢꓴ ꓠꓬ ꓟꓸ ꓢꓴ ꓟꓲꓽ ꓙꓳ꓾ ꓟꓲꓽ ꓙ ꓢꓴ ꓠꓬ ꓟꓲꓽ ꓙ ꓟꓲꓽ ꓙꓳ꓿ ꓞꓳ ꓡꓯꓸ ꓪꓽ ꓡꓯꓸ ꓐꓴ ꓠꓬ ꓞꓳ ꓡꓯꓸ ꓪꓽ ꓡꓯꓸ ꓐꓴ ꓟꓲꓽ ꓙꓳ꓿ ꓟꓲꓽ ꓐꓯˍ ꓟ ꓠꓬ ꓐꓯ ꓖꓴ ꓟꓽ ꓓ꓿ ꓢꓲ ꓒꓽ ꓔꓯ ꓫꓱꓸ ꓖꓶˍ ꓟ ꓚꓲ ꓐꓶ ꓛꓰꓽ ꓢꓲ ꓫꓱꓸ ꓖꓶˍ ꓟ ꓟꓴꓽ ꓖꓪꓽ ꓗꓪ ꓐꓰ ꓫꓱꓸ ꓖꓶˍ ꓟ ꓟꓸ ꓟꓲ ꓗꓪ ꓐꓰ ꓢꓯꓼ ꓖꓶ ꓡꓯꓽ ꓘꓳˍ ꓟ ꓥꓳꓽ ꓬꓰ ꓢꓴ ꓔꓯ ꓘꓶꓸ ꓖꓶˍ ꓟ ꓪꓽ ꓘꓴ ꓙ ꓡꓯꓽ ꓘꓳˍ ꓟ ꓪꓴ-ꓢ ꓬꓲ ꓐꓯ ꓘꓶꓽ ꓠꓲꓹ ꓟ ꓠꓯꓸꓼ ꓗꓪ ꓓꓵꓽ ꓙˍ ꓟ ꓕꓲ ꓡꓰ ꓫꓵꓽ ꓮꓸ ꓫꓵ ꓮꓸ ꓫꓵ ꓐꓯ ꓖꓴ ꓟꓽ ꓓ꓿ ꓟꓬꓱꓽ ꓐꓰ ꓘꓶꓽ ꓐꓯˍ ꓟ ꓠꓬ ꓬꓳ-ꓦ ꓕꓳ ꓶ 9 ꓕꓱ 4 ꓝꓲꓸ ꓗꓪ ꓟꓽ ꓟꓲ ꓬꓰˍ ꓕꓯ ꓡꓰ ꓥꓪ ꓔꓯ ꓝꓲ ꓩꓴ ꓡ ꓢꓴ ꓟꓬꓱꓽ ꓬꓰ ꓡꓯ ꓮꓽ ꓟˍ ꓟꓲ ꓟꓲꓽ ꓬꓰ ꓟꓽ ꓐ ꓡ ꓟ ꓢ ꓗꓪ ꓛꓲ ꓡ ꓥꓳ ꓐꓰ ꓐꓳ ꓔ ꓡꓳ꓿ ꓖꓳ ꓡꓱ ꓥ ꓟ ꓑꓶꓸ ꓓꓴ ꓤ ꓡꓯꓸ ꓟꓶ ꓡꓯꓸ ꓐꓴ ꓠꓬꓲꓸ ꓟꓲ ꓣꓳ ꓢꓯꓸ ꓔꓬ ꓟ ꓦꓬꓼ ꓠꓬꓲ ꓠꓯꓸꓼ ꓗꓪ ꓠꓬ ꓪꓴ-ꓢ ꓬꓲ ꓠꓲꓹ ꓡꓶꓽ ꓛꓳ ꓠꓹ ꓟ ꓕꓱ ꓟ ꓮꓽ ꓘꓶꓸ ꓣꓳ ꓚꓲ ꓥ꓿ ꓢꓲ ꓒꓽ ꓬꓰ-ꓢꓴ ꓔꓬ ꓟ ꓦꓬꓼ ꓠꓬꓲ ꓗꓪ ꓬꓳ-ꓦ ꓕꓳ ꓶ 6 ꓕꓱ ꓗꓪ ꓐꓯˍ ꓕꓯ ꓠꓬ ꓟꓸ ꓒꓽꓳ ꓪꓴ-ꓢ ꓟꓲꓽ ꓬꓰ ꓠꓹ ꓟ ꓥꓪ ꓠꓴ ꓮꓸ ꓫꓵ ꓬꓰ ꓠ ꓗꓹ ꓡ ꓐꓯˍ ꓕꓯ ꓬꓲ ꓡꓰ ꓝꓲ ꓩꓴ ꓔ ꓢꓴ ꓔꓯ ꓙꓵꓻ꓾ ꓬꓲ ꓡꓰ ꓝꓲ ꓩꓴ ꓡ ꓢꓴ ꓔꓯ ꓙꓵꓻ꓿ ꓳꓸ ꓟ ꓪꓴ-ꓢ ꓟꓲꓽ ꓥꓳ ꓐꓯˍ꓿ ꓬꓲ ꓡꓰ ꓝꓲ ꓩꓴ ꓡ ꓢꓴ ꓠꓬ ꓮꓽ ꓟ ꓥ ꓡ꓾ ꓬꓰ-ꓢꓴ ꓥ ꓡꓳ꓿ ꓬꓰ-ꓢꓴ ꓥ ꓕꓯ ꓬꓰ-ꓢꓴ ꓠꓲ ꓐꓯˍ ꓟ ꓔꓯ ꓠ ꓠꓹ ꓘꓳ ꓣꓴ ꓳꓸ ꓟ ꓪꓴ-ꓢ ꓟꓲꓽ ꓣꓱꓽ ꓫꓵꓽ ꓥ ꓙꓳ꓿ ꓠꓬꓲꓸ ꓟꓲ ꓦ ꓡꓱ ꓕꓲ ꓟ ꓖꓶ ꓪꓴ-ꓢ ꓟꓲꓽ ꓣꓱꓽ ꓫꓵꓽ ꓥꓳ꓿ ꓦ ꓡꓱ ꓢꓴ ꓥ ꓔ ꓑꓳꓸ ꓥ ꓟꓲ ꓔꓯ ꓥꓳꓽ ꓐꓯ ꓥꓳ ꓐꓯ ꓠꓬ ꓪꓽ ꓘꓴ ꓦꓲ ꓗꓪ ꓜꓲ ꓡꓯꓽ ꓘꓳ ꓟꓳꓼ ꓡꓳ ꓗꓪ ꓔꓲ ꓒꓴ ꓔꓲ ꓪꓴ-ꓢ ꓡꓰ ꓶꓼ ꓤ ꓫꓱꓹ ꓤ ꓧꓳꓽ ꓖꓶ ꓡ ꓟ ꓔꓯ ꓢꓪꓸ ꓠꓬꓲ ꓢꓲ ꓠꓲ ꓶꓼ ꓓꓳ ꓫꓱꓹ ꓓꓳ ꓟꓲꓽ ꓗꓪ ꓔ ꓙ ꓠꓹ ꓟ ꓘꓴ ꓜꓲ ꓞꓳ ꓟꓸ ꓒ ꓔꓯ ꓖꓶ ꓤ ꓦꓵꓻ ꓙ ꓠꓹ ꓟ ꓬꓲ ꓫꓵꓽ ꓬꓲ ꓗꓪ ꓕꓱ ꓡꓱ ꓬꓰˍ ꓟ ꓳꓸ ꓟ ꓪꓴ-ꓢ ꓟꓲꓽ ꓥꓳ꓿ ꓪꓴ-ꓢ ꓟꓲꓽ ꓠꓬ ꓕꓲ ꓟ ꓕꓲ ꓚꓱꓹ ꓕꓲ ꓟ ꓕꓲ ꓫꓸ ꓠꓴ ꓐ ꓡ ꓟ ꓔꓯ ꓪꓴ-ꓢ ꓧꓪ ꓡ ꓥꓳ꓾ ꓥꓪ ꓐ ꓡ ꓟ ꓔꓯ ꓪꓴ-ꓢ ꓧꓪ ꓡ ꓥꓳ꓿ ꓟꓸ ꓟꓲ ꓚ ꓢꓴ ꓠꓬ ꓚ꓾ ꓠ ꓠꓹ ꓢꓴ ꓠꓬ ꓠ ꓠꓹ꓾ ꓒꓵꓽ ꓛꓳ ꓢꓴ ꓠꓬ ꓒꓵꓽ ꓛꓳ꓾ ꓣꓱꓽ ꓙ ꓢꓴ ꓠꓬ ꓣꓱꓽ ꓙ꓾ ꓫꓸ ꓢꓴ ꓔꓯ ꓓꓰꓽ ꓖꓶ ꓢꓴ ꓠꓬ ꓓꓰꓽ ꓖꓶ꓾ ꓘꓶꓸ ꓖꓶ ꓢꓴ ꓠꓬ ꓘꓶꓸ ꓖꓶ꓾ ꓪꓽ ꓘꓴ ꓠꓲꓹ ꓡꓱ ꓢꓴ ꓠꓬ ꓪꓽ ꓘꓴ ꓮꓽ ꓙꓵ ꓡꓱꓸ ꓠꓬ ꓪꓴ-ꓢ ꓟꓲꓽ ꓥ ꓪ꓿ ꓟ-ꓕꓲ-ꓕꓳ 25 ꓕꓱ 15 ꓝꓲꓸ ꓗꓪ ꓐꓯˍ ꓕꓯ ꓬꓲ ꓪꓽ ꓕꓲ ꓣꓳ ꓡꓰ ꓕꓲ ꓣꓳ ꓬꓰ ꓐ ꓡ ꓟ ꓔꓯ ꓛꓳ ꓢꓲ ꓕꓲ ꓣꓳ ꓔꓯ ꓥꓪꓽ ꓕꓽ ꓡꓰ ꓔꓶ꓾ ꓕꓲ ꓣꓳ ꓔꓯ ꓠꓬꓲꓽ ꓕꓽ ꓡꓰ ꓔꓶ꓾ ꓕꓲ ꓣꓳ ꓔꓯ ꓕꓲ ꓕꓽ ꓡꓰ ꓔꓶ ꓖꓶˍ ꓟ ꓡꓰ ꓐꓰ ꓗꓹ ꓡꓳ꓿ ꓖꓳ ꓟ ꓠꓬ ꓬꓲ ꓐꓵꓽ ꓡ ꓝꓲ ꓬꓲ ꓢꓶꓽ ꓟꓬꓽ ꓡ ꓝꓲ ꓐꓯˍ ꓟ ꓟꓲ ꓠꓯ ꓗꓪ ꓣꓳ ꓔꓯ ꓢꓯꓸ ꓔꓬ ꓝꓲˍ ꓟ ꓠꓬ ꓪꓴ-ꓢ ꓬꓲ ꓟꓲꓽ ꓗꓪ ꓢꓯꓼ ꓕꓵꓼ ꓠꓹ ꓟ ꓕꓱ ꓡꓱ ꓐꓰ ꓬꓲ ꓢꓶꓽ ꓟꓬꓹ ꓓꓱꓼ ꓠꓹ ꓟ ꓐꓱ ꓥ꓿ ꓖꓳ ꓡꓱ ꓥ ꓟ ꓑꓶꓸ ꓓꓴ ꓠꓲꓹ ꓠꓴ ꓟ ꓪꓴ-ꓢ ꓤ ꓠꓱ ꓐꓴ ꓢꓯꓼ ꓟꓬ ꓝꓸ ꓟꓶˍ ꓟ ꓠꓽ ꓙ ꓟꓳ ꓘꓶꓽ ꓥ꓿ ꓙ ꓟꓳ ꓔ ꓟ ꓖꓳ ꓗꓪ ꓛꓲ ꓕꓲ ꓠꓬꓲ ꓟ ꓠꓬ ꓠꓴ ꓫꓵꓻ ꓕꓲ ꓠꓬꓲ ꓗꓪ ꓛꓲ ꓡꓳꓹ ꓬꓰ ꓕꓲ ꓠꓬꓲ ꓗꓪ ꓛꓲ ꓦ ꓡꓱ ꓡꓱ ꓫꓵꓽ ꓙꓽ ꓥꓳ ꓐꓯ ꓠꓬ ꓮ ꓡꓲ ꓥ ꓟꓲ ꓢꓯꓼ ꓟꓬ ꓠꓬ ꓝꓸ ꓟꓶ ꓓꓴ ꓥꓳ꓿ ꓧꓪꓸ ꓡꓰ ꓐꓯˍ ꓟ ꓠꓬ ꓡꓳꓹ ꓬꓰ ꓗꓪ ꓛꓲ ꓢꓯꓼ ꓟꓬ ꓞꓷꓹ ꓡꓰ ꓗꓪ ꓛꓲ ꓪꓴ-ꓢ ꓠꓯꓸꓼ ꓗꓪ ꓕꓶꓻ ꓡꓰ ꓔꓬ ꓟ ꓠꓬ ꓧꓪꓸ ꓡꓰ ꓢꓴ ꓐꓯˍ ꓟ ꓠꓬ ꓕꓱ ꓡꓱ ꓫꓵꓽ ꓔꓯ ꓐꓯ ꓔꓬ ꓥ꓿ ꓮ ꓡꓲ ꓕꓲ ꓣꓳ ꓥ ꓟꓲ ꓣꓳ ꓠꓽ ꓧꓪꓸ ꓡꓰ ꓢꓴ ꓬꓰ ꓡꓯ꓿ ꓡꓳꓹ ꓬꓰ ꓗꓪ ꓛꓲ ꓢꓯꓼ ꓟꓬ ꓞꓷꓹ ꓗꓪ ꓛꓲ ꓣꓳ ꓐꓲꓽ ꓥ ꓟꓲ ꓬꓲ ꓢꓯꓼ ꓟꓬ ꓮꓽ ꓡ ꓡ ꓞꓷꓹ ꓬꓰ ꓗꓪ ꓛꓲ ꓥ ꓟꓲ ꓬꓲ ꓦꓲ ꓢꓲ ꓟ ꓠꓬ ꓬꓲ ꓔꓯ ꓬꓰ ꓙ ꓟꓽ ꓓ ꓟ ꓑꓶꓸ ꓓꓴ ꓐꓶ ꓠ ꓛꓲꓽ ꓓꓰ ꓐꓶ ꓠ ꓕꓲ ꓢꓶꓽ ꓡꓯꓼ ꓒꓵꓽ ꓠꓴ ꓪꓴꓻ ꓓꓰ ꓬꓰ ꓕꓯ ꓠꓽ ꓠꓲ ꓮꓸ ꓫꓵ ꓡꓰ ꓗꓹ ꓟꓽ ꓛꓲꓽ ꓟ ꓑꓶꓸ ꓓꓴ ꓠꓴ ꓪꓴ-ꓢ ꓔꓯ ꓙꓱꓽ ꓢꓲ ꓫꓵꓻ ꓛꓲ ꓗ ꓥꓳ ꓐꓯ ꓕꓽ ꓫꓵꓻ ꓘꓶꓽ ꓗꓪ ꓛꓲ ꓖꓳ ꓡꓱ ꓥ ꓟꓲ ꓣꓳ ꓐꓲꓽ ꓠꓬ ꓪꓴ-ꓢ ꓗꓪ ꓐꓰ ꓫꓸ ꓙꓵˍ ꓟ ꓟꓲ ꓘꓳ ꓣꓴ ꓠ ꓗꓹ ꓡꓳ꓾ ꓢ ꓟ ꓟꓲ ꓘꓳ ꓣꓴ ꓠ ꓗꓹ ꓡꓳ ꓐꓰ ꓐꓯ ꓗꓷ ꓗꓸ ꓠꓯ ꓢ-ꓓꓯ ꓬꓲ ꓔꓯ ꓜꓻ ꓠꓬꓲ ꓟꓽ ꓧꓪ ꓡꓰ ꓠꓬꓲ ꓣꓳ ꓐꓲꓽ ꓔꓯ ꓠꓬ ꓜꓶꓽ ꓫꓵꓽ ꓟꓯꓼ ꓫꓵꓽ ꓝꓲ ꓕꓲ ꓦꓬꓼ 40 ꓘꓳꓼ ꓢꓯꓸ ꓔꓬ ꓝꓲ ꓢꓲ ꓧꓶꓸ ꓕꓯ ꓙꓳˍ ꓟ ꓕꓯꓽ ꓢꓲ ꓠꓬꓲꓸ ꓐꓶꓹ ꓠꓬꓲꓽ ꓝꓸ ꓡꓴꓽ ꓖꓶ ꓡ ꓥ ꓐꓰ ꓐꓳ ꓔ ꓡꓳ꓿ ꓖꓳ ꓡꓱ ꓠꓬꓲ ꓪꓴ-ꓢ ꓤ ꓠꓱ ꓐ ꓡꓰ ꓕꓲ ꓣꓳ ꓥ ꓟꓲ ꓢꓯꓼ ꓟꓬ ꓝꓸ ꓟꓶˍ ꓟ ꓠꓽ ꓙ ꓟꓳ ꓘꓶꓽ ꓥ꓿ ꓙ ꓟꓳ ꓘꓶꓽ ꓗꓪ ꓛꓲ ꓠꓹ ꓟ ꓐꓱ ꓣꓳ ꓠꓬ ꓮ ꓕꓯ ꓥ ꓟꓲ ꓡꓯ ꓒꓳ-ꓡꓳ ꓥ ꓟꓲ ꓗꓸ ꓡꓯꓸ ꓢꓲ ꓗꓪ ꓟꓽ ꓒꓳꓹ ꓒꓳꓹ ꓟꓲ ꓕꓯ ꓡꓰ ꓡꓯꓼ ꓙꓰˍ ꓥ꓿ ꓠꓬꓲꓸ ꓟꓲ ꓣꓳ ꓥ ꓟꓲ ꓦ ꓡꓱ ꓢꓴ ꓥ ꓕ ꓑꓳꓸ ꓠꓬ ꓡ ꓞꓳ ꓫꓵꓽ ꓙ ꓖꓴ ꓗꓪ ꓪꓴ-ꓢ ꓙ ꓖꓴ ꓗꓪ ꓪꓴ-ꓢ ꓬꓲ ꓠꓴ ꓟ ꓙ ꓖꓴ ꓗꓪ ꓬꓲ ꓟ ꓟꓸ ꓘꓶꓽ ꓕꓱ ꓟ ꓠꓯꓸꓼ ꓗꓪ ꓑꓵꓽ ꓖꓰ ꓢꓲ ꓠꓲ ꓠꓬꓲꓸ ꓗꓪ ꓙ ꓟꓳ ꓔ ꓟ ꓬꓲ ꓔꓶ ꓙꓱꓼ ꓗꓪ ꓛꓲ ꓗꓪ ꓛꓲ ꓣꓳ ꓢꓯꓼ ꓕꓵꓼ ꓡꓯ꓿ ꓖꓳ ꓕꓯ ꓠꓬ ꓢꓯꓼ ꓟꓬ ꓟꓶˍ ꓟ ꓠꓬ ꓙ ꓟꓳ ꓔ ꓟ ꓗꓪ ꓛꓲ ꓕꓯ ꓣꓳ ꓢꓯꓼ ꓟꓬ ꓝꓸ ꓟꓶ ꓓꓴ ꓥ ꓪ ꓐꓯ ꓢꓲ ꓠꓲ ꓢꓯꓼ ꓖꓶ ꓡꓯꓽ ꓧꓪ ꓟ ꓕꓱ ꓗꓪ ꓛꓲ ꓥ ꓪ꓿